ꓧꓪ ꓧꓪ ꓕꓱ ꓕꓲ ꓙꓵꓹ ꓡꓲꓽ ꓒꓬꓱꓼ ꓐꓰ ꓫꓸ ꓕꓱˍ ꓟ ꓙꓵꓽ ꓗꓪ ꓠꓬ ꓞꓳ ꓫꓵꓽ ꓕꓲ ꓫꓵꓽ ꓓꓽ ꓪꓴꓸ ꓙꓲ ꓠꓲꓹ ꓐꓰ ꓫꓸ ꓕꓱˍ ꓟ ꓚꓱꓽ ꓔꓯ ꓟꓳꓸ ꓐꓯ ꓟꓸ ꓖꓶ ꓓꓴ ꓥꓳ꓿ ꓡꓲꓽ ꓒꓬꓱꓼ ꓐꓰ ꓙꓲ ꓠꓲꓹ ꓠꓬ ꓮ ꓕꓯꓽ ꓥ ꓟꓲ ꓝꓸ ꓡꓯꓽ ꓧꓪ ꓟ ꓙꓳˍ ꓡꓳ꓿ ꓙꓲ ꓠꓲꓹ ꓠꓯꓸꓼ ꓗꓪ ꓡꓲꓽ ꓒꓲꓼ ꓐꓽˍ ꓟ ꓡꓰ ꓐꓰ ꓕꓲ ꓡꓰ ꓡꓲꓽ ꓒꓲꓼ ꓠꓯꓸꓼ ꓗꓪ ꓙꓲ ꓠꓲꓹ ꓐꓽˍ ꓟ ꓥ ꓡꓳ꓿ ꓟꓲ ꓠꓯ ꓗꓪ ꓕꓲ ꓐꓱ ꓞꓳ ꓫꓵꓽ ꓐꓴ ꓡꓲꓽ ꓒꓬꓱꓼ ꓐꓰ ꓙꓲ ꓠꓲꓹ ꓠꓬ ꓕꓲ ꓟ ꓥ ꓟ ꓔꓯ ꓡꓳꓸ ꓟꓳꓻ ꓪ ꓓꓻˍ ꓡꓳ꓿ ꓔꓯ ꓥꓳꓽ ꓕꓲ ꓟ ꓐꓯ ꓠꓬ ꓣꓳꓽ ꓡꓳꓽ ꓟꓬꓱꓽ ꓟꓵꓽ ꓗꓪ ꓡꓳꓽ ꓟꓲꓽ ꓙꓲ ꓠꓲꓹ ꓐꓰ ꓡꓳꓽ ꓟꓲꓽ ꓡꓲꓽ ꓒꓲꓼ ꓠꓬ ꓕꓲ ꓟ ꓥ ꓟ ꓡꓰ ꓐꓰ ꓕꓲ ꓡꓰ ꓠꓱꓸ ꓐꓯꓼ ꓞꓳ ꓫꓵꓽ ꓗꓪ ꓥ ꓟꓲ ꓕꓱ ꓡꓱ ꓫꓵꓽ ꓮꓽ ꓟꓬꓹ ꓕꓱ ꓡꓱ ꓙꓳˍ ꓡꓳ꓿ ꓞꓳ ꓫꓵꓽ ꓕꓲ ꓫꓵꓽ ꓓꓽ ꓪꓴꓸ ꓙꓲ ꓠꓲꓹ ꓐꓯ ꓠꓬ ꓗꓶꓸ ꓕꓯ ꓮꓽ ꓒꓵꓽ ꓮ ꓑ ꓐꓴ ꓙꓲ ꓦꓲ ꓟ ꓙꓲ ꓠꓲꓹ ꓔꓯ ꓐꓯˍ ꓟ ꓥ ꓪ꓿ ꓣꓳꓽ ꓡꓲ ꓢꓴ ꓫꓵꓽ ꓐꓴ ꓠꓯꓸꓼ ꓗꓪ ꓓꓽ ꓪꓴꓸ ꓙꓲ ꓠꓲꓹ ꓐꓯ ꓠꓬ ꓮꓽ ꓠꓱ ꓟ ꓮꓽ ꓒꓵꓽ ꓮ ꓑ ꓐꓴ ꓙꓲ ꓦꓲ ꓟ ꓠꓲꓽ ꓖꓴˍ ꓟ ꓙꓲ ꓠꓲꓹ ꓔꓯ ꓐꓯˍ ꓟ ꓥ ꓡꓳ꓿ ꓕꓱ ꓟ ꓠꓲꓽ ꓖꓴˍ ꓟ ꓠꓬ ꓟꓲ ꓠꓯ ꓗꓪ ꓟ ꓟꓵꓽ ꓘꓳꓼ ꓟꓶꓽ ꓘꓳꓼ ꓡꓰ ꓟꓸ ꓖꓶ ꓡ ꓟ ꓪꓴ-ꓢ ꓐꓯˍ ꓟ ꓔꓯ ꓟꓳꓻ ꓠꓹ ꓟ ꓚꓱꓹ ꓕꓲ ꓟ ꓥ ꓐꓷ꓿ ꓮ ꓡꓲꓳ ꓐꓯ ꓠꓬ ꓕꓱ ꓡꓰ ꓗ ꓡ ꓕꓯ ꓠꓬ ꓖꓴ ꓡꓰ ꓗ ꓡ ꓐꓷ ꓐꓯˍ ꓟ ꓣꓳꓽ ꓟꓲ ꓠꓯ ꓞꓳ ꓤ ꓠꓯꓸꓼ ꓗꓪ ꓢꓷꓸ ꓡ ꓕꓯ ꓢꓷ ꓕꓲ ꓣꓳ ꓣꓳ ꓕꓲ ꓟ ꓟ ꓔꓯ ꓙꓲ ꓠ ꓡꓳꓼ ꓥ ꓐꓯˍ ꓟ ꓢꓷꓸ ꓡ ꓡꓳ꓿ ꓖꓳ ꓗꓪ ꓚꓳꓸ ꓠꓲ ꓪꓴ-ꓢ ꓔꓯ ꓙꓲ ꓗꓴꓸ ꓡ ꓟ ꓥ ꓡꓳ꓿ ꓖꓳ ꓟ ꓪꓴꓸ ꓠꓬꓲ ꓠꓲ ꓪꓴ-ꓢ ꓔꓯ ꓙꓲ ꓗꓴꓸ ꓡ ꓟ ꓓꓽ ꓪꓴꓸ ꓙꓲ ꓠꓲꓹ ꓠꓬ ꓣꓳꓽ ꓒꓵꓽ ꓒ ꓐꓴ ꓙꓲ ꓡꓳꓹ ꓬꓰ ꓟ ꓠꓲꓽ ꓔꓯ ꓖꓴˍ ꓟ ꓕꓱ ꓟ ꓚꓱꓹ ꓥ ꓪ꓿ ꓖꓳ ꓡꓱ ꓢꓲ ꓠꓲ ꓟꓲ ꓠꓯ ꓗꓪ ꓕꓱ ꓡꓰ ꓒꓵꓽ ꓒ ꓐꓴ ꓙꓲ ꓠꓲꓹ ꓓꓽ ꓪꓴꓸ ꓙꓲ ꓠꓲꓹ ꓕꓱ ꓟ ꓠꓬ ꓙꓲ-ꓢꓴ ꓢꓲ ꓤ ꓐꓴ ꓙꓲ ꓠꓲꓹ ꓠꓯꓸꓼ ꓗꓪ ꓓꓵꓽ ꓡ ꓟ ꓮꓽ ꓟꓬꓹ ꓙꓳˍ ꓡꓳ꓿ ꓔꓯ ꓥꓳꓽ ꓕꓲ ꓟ ꓐꓯ ꓠꓬ ꓣꓳꓽ ꓠꓬꓲꓸ ꓠꓬꓲ ꓘꓵꓽ-ꓢꓲ-ꓟ-ꓢꓲ ꓬꓰ-ꓢꓴ ꓦꓵꓻ ꓑꓮꓲ ꓕꓱ ꓟ ꓠꓬ ꓣꓳꓽ-ꓟ ꓞꓳ ꓫꓵꓽ ꓐꓴ ꓗꓶꓸ ꓕꓯ ꓠꓲꓽ ꓔꓯ ꓪꓴꓸ ꓓꓵ ꓕꓱˍ ꓟ ꓞꓲꓼ ꓗꓪ ꓟ ꓢ-ꓔꓴ-ꓠ-ꓡꓲ-ꓬ ꓐꓯˍ ꓟ ꓑꓮꓲ ꓓꓽ ꓟ ꓔꓯ ꓠꓬꓲꓸ ꓠꓬꓲ ꓬꓰ-ꓢꓴ ꓦꓵꓻ ꓑꓮꓲ ꓐꓯ ꓢꓲ ꓒꓳꓹ ꓗꓷˍ ꓟ ꓑꓮꓲ ꓕꓲ ꓟ ꓥ ꓪ꓿ ꓖꓳ ꓟ ꓡꓰ ꓐꓰ ꓕꓲ ꓡꓰ ꓘꓳꓽ ꓫꓵꓼ ꓥ ꓟꓲ ꓕꓱ ꓟ ꓡꓰ ꓐꓰ ꓕꓲ ꓡꓰ ꓥ ꓐꓷ꓿ ꓖꓳ ꓡꓱ ꓢꓲ ꓠꓬꓲ ꓠꓬꓲꓸ ꓠꓬꓲ ꓟꓲ ꓠꓯ ꓗꓪ ꓶꓼ ꓖꓪꓽ ꓟꓶ ꓫꓵꓽ ꓟꓶ ꓙꓰꓽ ꓫꓸ ꓪ ꓕꓱ ꓡꓱ ꓕꓲ ꓫꓵꓽ ꓡꓰ ꓕꓲ ꓫꓵꓽ ꓘꓳ ꓢꓴ ꓠꓯꓸꓼ ꓗꓪ ꓣꓱꓽ ꓡ ꓟ ꓮꓽ ꓟꓬꓹ ꓕꓱ ꓡꓱ ꓗꓷ ꓡꓰ ꓓꓴ ꓟ ꓥ ꓪ꓿ ꓞꓳ ꓫꓵꓽ ꓕꓲ ꓫꓵꓽ ꓐꓯ ꓕꓯ ꓢꓳ ꓫꓬꓼ ꓐꓰ ꓟꓽ ꓪꓽ ꓡꓯꓽ ꓘꓳ ꓠ ꓪꓴ-ꓢ ꓡꓰ ꓡꓲꓽ ꓒꓲꓼ ꓐꓯˍ ꓟ ꓖꓶ ꓔ ꓟ ꓥ ꓪ꓿ ꓡꓲꓽ ꓒꓲꓼ ꓐꓯˍ ꓟ ꓠꓬ ꓞꓳ ꓤ ꓕꓲ ꓣꓳ ꓕꓲ ꓠꓬꓲ ꓡꓰ ꓕꓲ ꓠꓬꓲ ꓬꓰ ꓔꓬ ꓟ ꓕꓲ ꓠꓬꓲ ꓡꓰ ꓕꓲ ꓠꓬꓲ ꓓꓵꓽ ꓙˍ ꓟ ꓥ ꓔ ꓑꓳꓸ ꓔꓯ ꓐꓯˍ ꓟ ꓥ ꓐꓷ꓿ ꓖꓳ ꓟ ꓪꓴꓸ ꓠꓬꓲ ꓠꓲ ꓣꓳꓽ ꓠꓬ ꓡꓲ ꓢꓴ ꓚꓵ ꓚꓵ ꓥ ꓡꓳ ꓐꓯˍ ꓟ ꓢꓷꓸ ꓡꓰ ꓠꓹ ꓟ ꓠꓬ ꓣꓳꓽ ꓙꓲ ꓔꓬ ꓟ ꓙꓲ ꓠꓲꓹ ꓠꓯꓸꓼ ꓗꓪ ꓥ ꓟꓲ ꓕꓱ ꓡꓱ ꓫꓵꓽ ꓢꓷꓸ ꓡꓰ ꓠ ꓚꓱꓹ ꓐ ꓠ ꓗꓹ ꓡꓳ꓿ ꓣꓳꓽ ꓙꓲ-ꓢꓴ ꓢꓲ ꓤ ꓡꓲ ꓢꓴ ꓥ ꓟ ꓔꓯ ꓢꓷꓸ ꓡꓰ ꓠꓹ ꓟ ꓐꓲ ꓶ ꓠꓬ ꓡꓲ ꓢꓴ ꓡꓲꓽ ꓒꓲꓼ ꓐ ꓕꓯꓽ ꓢꓲ ꓕꓱ ꓟ ꓠꓬ ꓡꓲ ꓢꓴ ꓐꓯˍ ꓟ ꓔꓯ ꓢꓷꓸ ꓡꓰ ꓝꓲˍ ꓟ ꓙꓵꓻ ꓠꓲꓹ ꓕꓲ ꓟ ꓗꓷ ꓡꓰ ꓓꓴ ꓥꓳ꓿ ꓣꓳ-ꓟ ꓞꓳ ꓫꓵꓽ ꓐꓴˍ ꓡꓰ ꓪꓽ ꓘꓴˍ ꓟ ꓠꓯꓸꓼ ꓗꓪ ꓣꓳꓽ ꓡꓲꓽ ꓒꓲꓼ ꓐ ꓠ ꓢꓯꓼ ꓕꓵꓼ ꓠ ꓗꓹ ꓡꓳ꓿ ꓬꓲ-ꓢꓷ-ꓡꓰ ꓡ ꓞꓳ ꓐꓴˍ ꓡꓰ ꓪꓽ ꓘꓴˍ ꓟ ꓠꓯꓸꓼ ꓗꓪ ꓡꓲꓽ ꓒꓲꓼ ꓐ ꓠ ꓢꓯꓼ ꓕꓵꓼ ꓠ ꓗꓹ ꓡꓳ꓿ ꓡꓳ ꓟꓲꓽ ꓐꓴˍ ꓡꓰ ꓪꓽ ꓘꓴˍ ꓟ ꓠꓯꓸꓼ ꓗꓪ ꓡꓲꓽ ꓒꓲꓼ ꓐ ꓠ ꓢꓯꓼ ꓕꓵꓼ ꓠ ꓗꓹ ꓡꓳ꓿ ꓖꓳ ꓟ ꓠꓬ ꓮꓸ ꓫꓵ ꓔꓯ ꓐꓯˍ ꓥ ꓐꓯˍ ꓠꓬ ꓗꓶꓸ ꓕꓯ ꓒꓵꓽ ꓒ ꓐꓴ ꓣꓱꓽ ꓦꓲ ꓟ ꓠꓲꓽ ꓖꓴˍ ꓟ ꓕꓲ ꓢꓲꓽ ꓗꓪ ꓟ ꓙꓲꓻ ꓫꓵꓽ ꓮꓽ ꓟꓬꓹ ꓙꓳˍ ꓡꓳ꓿ ꓖꓳ ꓟ ꓔꓯ ꓣꓳꓽ ꓣꓱꓽ ꓠ ꓗꓹ ꓡꓳ꓿ ꓠꓲꓽ ꓖꓴˍ ꓕꓯ ꓣꓱꓽˍ ꓟ ꓙꓲꓻ ꓫꓵꓽ ꓣꓳꓽ ꓠꓯꓸꓼ ꓗꓪ ꓣꓱꓽ ꓬꓰ ꓫꓵꓽ ꓮꓽ ꓟꓬꓹ ꓙꓳˍ ꓥ꓿ ꓬꓲ ꓠꓬꓲ ꓣꓳꓽ ꓕꓲ ꓐꓱ ꓠꓬ ꓕꓱ ꓟ ꓔꓯ ꓣꓱꓽ ꓔꓬ ꓟ ꓙꓳˍ ꓡꓳ꓿ ꓔꓯ ꓥꓳꓽ ꓕꓲ ꓟ ꓐꓯ ꓠꓬ ꓞꓳ ꓤ ꓫꓵꓻ ꓕꓯ ꓣꓳꓽ ꓠꓬ ꓪꓴꓸ ꓓꓵ ꓠꓬ ꓮ ꓡꓲ ꓕꓲ ꓛꓱꓽ ꓔꓯ ꓢꓲ ꓛꓬ ꓠ ꓔ꓾ ꓛꓳ ꓒꓯꓹ ꓠꓬ ꓮ ꓡꓲ ꓕꓲ ꓛꓱꓽ ꓔꓯ ꓢꓲ ꓛꓬ ꓠ ꓔ꓾ ꓮ ꓡꓲ ꓧꓶꓹ ꓠ ꓔ꓾ ꓮ ꓡꓲ ꓑꓱꓸ ꓠ ꓔ ꓐꓯˍ ꓟ ꓣꓳꓽ ꓠꓯꓸꓼ ꓗꓪ ꓕꓱ ꓡꓰ ꓙꓳˍ ꓟ ꓥ ꓪ꓿ ꓖꓳ ꓟ ꓠꓬ ꓮꓽ ꓠꓱ ꓒꓵꓽ ꓒ ꓐꓴ ꓣꓱꓽ ꓦꓲ ꓟ ꓡꓲꓽ ꓒꓲꓼ ꓗꓪ ꓐꓰ ꓫꓱꓸ ꓡ ꓟ ꓥ ꓪ꓿ ꓖꓳ ꓟ ꓡꓰ ꓐꓰ ꓕꓲ ꓡꓰ ꓠꓬꓲꓸ ꓠꓬꓲ ꓦꓲ ꓫꓬꓹ ꓔ ꓥ ꓟꓲ ꓮ ꓡꓲ ꓕꓲ ꓛꓱꓽ ꓔꓯ ꓢꓲ ꓒꓳꓹ ꓠ ꓔ꓾ ꓐꓶꓽ ꓓꓳ ꓕꓲ ꓛꓱꓽ ꓥ꓾ ꓐꓶꓽ ꓓꓴꓽ ꓕꓲ ꓛꓱꓽ ꓥ꓾ ꓖꓳ ꓪꓴꓸ ꓥ꓾ ꓖꓳ ꓟꓶꓸ ꓥ ꓕꓱ ꓡꓰ ꓐꓯ ꓔꓬ ꓟ ꓙꓳˍ ꓡꓳ꓿ ꓕꓱ ꓟ ꓥ ꓟꓲ ꓮꓽ ꓠꓱ ꓟ ꓒꓵꓽ ꓒ ꓐꓴ ꓡꓲꓽ ꓒꓲꓼ ꓗꓪ ꓐꓰ ꓫꓱꓸ ꓡ ꓟ ꓥ ꓡꓳ꓿ ꓣꓳꓽ ꓫꓸ ꓕꓱˍ ꓕꓯ ꓫꓵꓽ ꓧꓳꓹ ꓟꓽ ꓙꓲ ꓐꓷ꓿ ꓮ ꓡꓲꓳ ꓐꓯ ꓠꓬ ꓳ ꓟꓬ ꓘꓳ ꓟꓽ ꓙꓲ꓿ ꓕꓱ ꓡꓱ ꓐꓯˍ ꓟ ꓠꓬ ꓗꓶꓸ ꓕꓯ ꓙꓵꓻ ꓠꓲꓹ ꓔꓯ ꓣꓳꓽ ꓝꓸ ꓢꓲ ꓣꓱꓽ ꓔꓬ ꓟ ꓥ ꓪ꓿ ꓕꓱ ꓡꓱ ꓫꓵꓽ ꓣꓳꓽ ꓠꓯꓸꓼ ꓗꓪ ꓮꓽ ꓟꓬꓹ ꓕꓱ ꓡꓱ ꓙꓳˍ ꓢꓯꓼ ꓡꓳ꓿ ꓖꓳ ꓟ ꓡꓰ ꓐꓰ ꓕꓲ ꓡꓰ ꓠꓱꓸ ꓐꓯꓼ ꓣꓳꓽ ꓒꓵꓽ ꓒ ꓐꓴ ꓠꓯꓸꓼ ꓗꓪ ꓐꓰ ꓣꓱꓽ ꓙꓰˍ ꓟ ꓔꓯ ꓥꓳꓽ ꓐꓯ ꓠꓬ ꓪꓽ ꓘꓴ ꓙꓰ ꓗꓪ ꓣꓳꓽ ꓪꓴꓸ ꓬꓲꓼ ꓬꓰˍ ꓟ ꓗꓪ ꓘꓰꓹ ꓘꓰꓹ ꓔ ꓟ ꓛꓬꓸ ꓥꓳꓽ ꓛꓬꓸ ꓔ ꓟ ꓡꓲ ꓢꓴ ꓟꓴꓽ ꓖꓪꓽ ꓐꓵˍ ꓟ ꓕꓲ ꓡꓱ ꓫꓵꓽ ꓮꓽ ꓟꓬꓹ ꓫꓵꓽ ꓔꓯ ꓣꓳꓽ ꓣꓱꓽ ꓙꓰˍ ꓡꓳ꓿ ꓑꓯꓽ ꓢꓯꓸ ꓒꓯꓹ ꓗꓪ ꓔꓬ ꓢꓴ ꓞꓳ ꓤ ꓐꓴ ꓠꓬ ꓞꓳ ꓤ ꓫꓵꓻ ꓕꓯ ꓬꓲ ꓪꓽ ꓠꓬ ꓗꓶꓸ ꓕꓯ ꓒꓵꓽ ꓒ ꓐꓴ ꓬꓰˍ ꓟ ꓡꓰ ꓐꓰ ꓕꓲ ꓡꓰ ꓮꓽ ꓛꓬꓹ ꓙꓱꓽˍ ꓟ ꓕꓱ ꓟ ꓔꓯ ꓞꓳ ꓟꓳꓽ ꓐꓴ ꓔꓯ ꓪꓽ ꓘꓴˍ ꓟ ꓡꓰ ꓐꓰ ꓕꓲ ꓡꓰ ꓮꓽ ꓛꓬꓹ ꓙꓱ ꓠꓹ ꓟ ꓐꓱ ꓶ ꓠꓻ ꓬꓲ ꓕꓲ ꓙꓵꓹ ꓕꓲ ꓙꓵꓹ ꓖꓶ ꓢꓷ 24 ꓙꓵꓹ ꓗ ꓕꓱ ꓡꓰ ꓪꓽ ꓘꓴˍ ꓟ ꓔꓯ ꓬꓰˍ ꓡꓳ꓿ ꓖꓳ ꓟ ꓠꓬ ꓡꓲꓽ ꓒꓲꓼ ꓗꓪ ꓐꓰ ꓫꓷꓸ ꓡ ꓟ ꓥ ꓡꓳ꓿ ꓠꓬꓲꓸ ꓠꓬꓲ ꓣꓳꓽ ꓠꓯꓸꓼ ꓗꓪ ꓥ ꓟꓲ ꓕꓱ ꓟ ꓡꓰ ꓐꓰ ꓕꓲ ꓡꓰ ꓡꓲꓽ ꓒꓲꓼ ꓮ ꓡꓲ ꓕꓲ ꓘꓴꓸ ꓗꓪ ꓣꓱꓽ ꓓꓴ ꓥ꓾ ꓮ ꓡꓲ ꓢꓷꓸ ꓒꓳꓽ ꓓꓴ ꓥ꓾ ꓗꓶꓸ ꓕꓯ ꓠꓬ ꓠꓲꓽ ꓔꓯ ꓮ ꓫꓬ ꓙꓶˍ ꓟ ꓥ ꓪ꓾ ꓠꓲꓽ ꓔꓯ ꓟꓴꓽ ꓖꓪꓽ ꓐꓵˍ ꓟ ꓥ ꓪ꓾ ꓠꓲꓽ ꓔꓯ ꓣꓳꓹ ꓬꓲꓼ ꓬꓲꓼˍ ꓟ ꓥ ꓪ꓿ ꓖꓳ ꓡꓱ ꓥ ꓟꓲ ꓠꓬꓲꓸ ꓠꓬꓲ ꓠꓬ ꓪꓴ-ꓢ ꓔꓯ ꓐꓯ ꓢꓲ ꓪꓴꓸ ꓬꓲꓼ ꓬꓲꓼ꓾ ꓪꓴ-ꓢ ꓔꓯ ꓐꓯ ꓢꓲ ꓮ ꓫꓬ ꓙꓶ꓾ ꓪꓴ-ꓢ ꓔꓯ ꓐꓯ ꓢꓲ ꓟꓴꓽ ꓖꓪꓽ ꓐꓵˍ ꓠꓬ ꓕꓱ ꓟ ꓠꓬ ꓪꓽ ꓘꓴˍ ꓟ ꓗꓷ ꓡꓬꓽ ꓓꓴ ꓟ ꓥ ꓪ꓿ ꓣꓳꓽ ꓠꓯꓸꓼ ꓗꓪ ꓕꓱ ꓟ ꓗꓷ ꓐ ꓡ ꓠꓹ ꓟ ꓢꓯꓼ ꓕꓵꓼ ꓔꓬ ꓓꓴ ꓬꓰ ꓡꓯ꓿ ꓕꓱ ꓟ ꓠꓬ ꓞꓳ ꓫꓵꓽ ꓕꓲ ꓫꓵꓽ ꓓ-ꓪꓴ ꓙꓲ ꓠꓲꓹ ꓐꓰ ꓫꓸ ꓕꓱˍ ꓟ ꓥ ꓡꓳ꓿ ꓟꓸ ꓟꓲ ꓔꓯ ꓕꓱ ꓕꓲ ꓘꓴꓸ ꓗꓪ ꓠꓽ ꓢꓲ ꓓꓴ ꓥꓳ꓿